ꓮꓽ ꓢꓲ ꓔꓯ ꓧꓪ ꓧꓪ ꓠꓬꓲ ꓠꓬꓲ ꓥ ꓟꓲ ꓡꓲ ꓢꓴ ꓓꓳ ꓫꓵ ꓐꓯ ꓒꓬꓱ ꓔꓶ ꓡꓲ ꓢꓴ ꓜꓲ The Lisu Times ꓗꓪ ꓐꓰ ꓧꓪ ꓧꓪ ꓐꓰ ꓒꓵꓽ ꓗꓹ ꓬꓰ ꓢꓲ ꓠꓬꓲ ꓓꓳ ꓫꓵ ꓡꓯꓼ ꓫꓵ ꓚ ꓟꓸ ꓖꓶ ꓩꓴ ꓡ ꓥꓳ꓿ ꓠꓬꓲ ꓠꓬꓲ ꓓꓳ ꓫꓵ ꓬꓲ ꓪꓴꓸ ꓓꓰꓽ ꓟ ꓗꓪ ꓠꓽ ꓠꓲ KIO ꓠꓽ ꓠꓲ ꓛꓲ ꓖ ꓬꓲ ꓫꓵ ꓖ ꓓꓴ ꓥꓳ ꓐꓰ ꓐꓯ ꓟ ꓓꓳ ꓚ ꓟꓸ ꓖꓶ ꓩꓴ ꓡ ꓥꓳ꓿ 2022 ꓘꓳꓼ 10 ꓦ ꓟ 25 ꓠꓬꓲ ꓗꓪ KIO ꓔꓶ ꓩꓴ ꓡ ꓓꓴ ꓟ ꓠꓽ ꓠꓲ 62 ꓘꓳꓼ ꓐꓲ ꓡꓰ ꓟ ꓦꓬꓼ ꓠꓬꓲ ꓗꓪ ꓠꓽ ꓠꓲ KIO ꓗꓪ ꓟ ꓢ ꓡ ꓙꓵꓽ ꓢꓴ ꓟꓯꓼ ꓜꓲꓼ ꓲ ꓐꓲ ꓡ ꓡꓰ KIO ꓠꓽ ꓠꓲ ꓟꓶ ꓜ ꓟꓽ ꓥ ꓢꓰꓽ ꓕꓯ ꓛꓲ ꓖ ꓬꓲ ꓫꓵ ꓖ ꓓꓴ ꓥꓳ ꓐꓰ ꓢꓴ ꓙ ꓟꓳ ꓙ ꓩꓴ ꓡ ꓡꓳ꓿ ꓖꓳ ꓗꓪ ꓬꓲ ꓡꓰ ꓐꓯ ꓔ ꓓꓴ ꓟ ꓠꓽ ꓠꓲ ꓗꓴꓷꓼ ꓟꓲꓽ ꓬꓲ ꓚꓱꓹ ꓮꓽ ꓙꓵ ꓥ ꓟꓲ ꓟꓶ ꓜ ꓟꓽ ꓥ ꓕꓯ ꓬꓲ ꓫꓵ ꓕꓱ ꓡꓰ ꓒꓬꓱꓼ ꓡ ꓥꓳ꓿ ꓛꓲ ꓖ ꓖ ꓙꓰ ꓓꓴ ꓥꓳ꓿ ꓖꓳ ꓡꓱ ꓠꓬꓲ ꓮꓽ ꓙꓵ ꓢꓴ ꓠꓲꓹ ꓠꓵ ꓡꓱꓸ ꓡꓰ ꓕꓱ ꓡꓰ ꓔ ꓡꓯ ꓐꓰ ꓐꓯ ꓔ ꓡꓳ꓿ KIO ꓔꓶ ꓪꓴꓸ ꓔꓴ ꓓꓴ ꓟ ꓠꓽ ꓠꓲ 1960 ꓘꓳꓼ ꓗꓪ ꓥ ꓪ꓿ 1947 ꓘꓳꓼ ꓗꓪ ꓗꓴꓷꓼ ꓙꓵꓽ ꓗ ꓬꓲ ꓚꓰ ꓔꓯ ꓒꓬꓹ ꓩꓴ ꓡ ꓟ ꓑꓶꓸ ꓓꓴ ꓒꓳꓹ ꓔꓳꓹ ꓠꓹ ꓟ ꓐꓱ ꓠꓽ ꓠꓲ KIO ꓠꓽ ꓠꓲ 1960 ꓘꓳꓼ 10 ꓦ ꓟ 25 ꓠꓬꓲ ꓕꓽ ꓔꓶ ꓪꓴꓸ ꓔꓴ ꓩꓴ ꓡ ꓟ ꓥ ꓪ꓿ ꓖꓳ ꓡꓱ ꓠꓬꓲ ꓟꓶꓽ ꓙꓲ ꓠꓽ ꓐꓰ ꓑꓳ ꓔ ꓗꓪ ꓙꓲˍ ꓟ ꓙ ꓖꓴ ꓮꓽ ꓙꓵ ꓥ ꓟꓲ ꓟꓯꓼ ꓡꓰ ꓕꓲ ꓡꓰ ꓑꓲ ꓔ ꓥ꓿ ꓑꓽ ꓗꓸ ꓟꓵꓽ ꓗꓪ ꓐꓳꓽ ꓑꓳ ꓡ ꓟ ꓗꓪ ꓐꓰ ꓟꓬꓽ ꓟ ꓟꓯꓼ ꓐꓰ KIO ꓥ ꓠꓬꓲ KIA ꓙꓻ ꓡꓰ ꓘꓳ ꓚꓱꓹ ꓠꓽ ꓠꓲ ꓮꓸ ꓔꓳꓸ ꓮꓸ ꓙꓬ ꓡꓰ ꓐꓰ ꓗꓷ ꓡꓰ ꓔꓬ ꓡꓳ꓿ ꓓꓳ ꓫꓵ ꓠꓬꓲ ꓟ ꓓꓰꓽ ꓟ ꓗꓪ ꓠꓽ ꓠꓲ ꓟꓲ ꓠꓯ ꓗꓪ ꓧꓪ ꓟꓲ ꓢꓴ ꓡꓰ ꓧꓪ ꓟꓲ ꓔ ꓟ ꓟꓲ ꓠꓯ ꓕꓲ ꓢꓶꓽ ꓡꓱꓸꓼ ꓗꓪ ꓟꓽ ꓓ ꓠꓯ ꓡꓳꓹ ꓬꓰ ꓢꓴ ꓟꓽ ꓢꓲꓽ ꓫꓬ ꓢꓴ ꓗꓳ ꓓꓵꓽ ꓟꓽ ꓞꓲꓽ ꓢꓴ ꓡ ꓞꓳ ꓖꓳ ꓕꓲ ꓣꓳ ꓠꓽ ꓠꓲ 94 ꓘꓳꓼ ꓟꓲ ꓠꓯ ꓗꓪ ꓢꓯꓸ ꓔꓬ ꓢꓲ ꓠꓬꓲ ꓫꓴ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓟꓲ ꓠꓯ ꓕꓲ ꓒꓳꓹ ꓗꓪ ꓐꓯ ꓓꓽ ꓠꓲ ꓠꓲꓹ ꓒꓳꓹ ꓠꓲꓹ ꓙꓬ ꓡꓳꓹ ꓬꓰ ꓢꓴ ꓐꓰ ꓢꓪꓸ ꓔ ꓢꓴ ꓮꓸ ꓙꓬ ꓟꓽ ꓞꓲꓽ ꓥ ꓠꓬꓲ ꓗꓳ ꓓꓵꓽ ꓟꓽ ꓞꓲꓽ ꓢꓴ ꓲ-ꓣꓸ ꓒ ꓮ ꓟꓴ ꓦ ꓙꓲ ꓠꓽ ꓠꓲ 2022 ꓘꓳꓼ 19 ꓠꓬꓲ 23 ꓠꓬꓲ ꓕꓽ ꓬꓲ ꓞꓲꓼ 94 ꓘꓳꓼ ꓕꓱ ꓡꓰ ꓢꓯꓸ ꓔꓬ ꓢꓲ ꓠꓬꓲ ꓟꓲ ꓠꓯ ꓗꓪ ꓐꓰ ꓧꓪꓽ ꓗꓳ ꓓꓵꓽ ꓡꓳꓹ ꓬꓲ ꓪ꓿ ꓬꓲ ꓠꓽ ꓠꓲ ꓞꓲꓼ ꓣꓳˍ ꓟ ꓦꓬꓼ ꓠꓬꓲ ꓗꓪ ꓠꓱꓸ ꓐꓯꓼ ꓢꓴˍ ꓐꓰ ꓔꓬ ꓗꓷ ꓥ ꓟꓲ ꓬꓲ ꓘꓳꓼ ꓥ ꓠꓬ ꓬꓲ ꓞꓲꓼ 27 ꓘꓳꓼ ꓗꓪ ꓚꓳ ꓕ ꓑꓳꓸ ꓐꓯ ꓓꓽ ꓠꓲ ꓮꓸ ꓙꓬ ꓟꓽ ꓢ ꓕꓲ ꓧꓪꓸ ꓡꓰ ꓗꓳ ꓓꓵꓽ ꓟꓽ ꓞꓲꓼ 67 ꓘꓳꓼ ꓗꓪ ꓛꓲ ꓕꓱ ꓡꓰ ꓔꓬ ꓗꓳꓸ ꓡ ꓢꓴ ꓕꓲ ꓣꓳ ꓥ ꓪ꓿ ꓬꓲ ꓓꓵꓽ ꓙꓽ ꓚꓱꓹ ꓗꓪ ꓮꓸ ꓙꓬ ꓢ ꓠꓬꓲ ꓗꓳ ꓓꓵꓽ ꓗꓪ ꓠꓻ ꓫꓵꓽ ꓓꓵꓽ ꓡ ꓢꓲ ꓠꓬꓲ ꓫꓵꓻ ꓡ ꓥ ꓐꓯˍ ꓡꓳ꓿ ꓖꓳ ꓟ ꓑꓶꓸ ꓓꓴ ꓙꓳ ꓬꓲꓻ ꓙꓬ ꓟꓽ ꓞꓲꓽ ꓞꓲꓽ ꓬꓲ ꓠꓽ ꓠꓲ ꓧꓶꓽ ꓛꓲ ꓥ ꓠꓬꓲ ꓕꓱ ꓡꓰ ꓠꓱꓸ ꓦꓱꓽ ꓧꓶꓽ ꓕꓯꓽ ꓢꓲ ꓗꓪ ꓕꓱ ꓡꓰ ꓬꓲ ꓔ ꓕꓱ ꓡꓱ ꓢꓯꓸ ꓔꓬ ꓗꓷ ꓢꓴ ꓥ ꓪ꓿ ꓓꓳ ꓫꓵ ꓬꓲ ꓟꓶ ꓓꓰ ꓟ ꓗꓪ ꓠꓽ ꓠꓲ ꓲ-ꓓꓲ-ꓬ ꓗꓴꓷꓼ ꓢꓴ ꓕꓲ ꓣꓳ UK ꓬꓴ-ꓠꓯ-ꓔꓷ ꓗꓲ-ꓓꓴ ꓗꓴꓷꓼ ꓗꓪ ꓟꓲ ꓢꓲ ꓓꓽ ꓟ ꓒꓲ ꓡꓳ ꓐꓰ ꓐꓯ ꓟ ꓓꓳ ꓚ ꓟ ꓖꓶ ꓩꓴ ꓡ ꓥꓳ꓿ ꓲ-ꓓꓲ-ꓬ ꓗꓴꓷꓼ ꓢꓴ ꓕꓲ ꓣꓳ ꓠꓽ ꓠꓲ UK ꓬꓴ-ꓠꓯ-ꓔꓷ ꓗꓲ-ꓓꓴ ꓗꓴꓷꓼ ꓗꓪ ꓟꓲ ꓢꓲ ꓓꓽ ꓟ 57 ꓣꓳ ꓕꓲ ꓣꓳ ꓟ ꓒꓲ ꓡꓳ꓿ ꓙ ꓣꓳ ꓢꓲ ꓢꓯꓸ ꓕꓵꓼ ꓢꓲ ꓠꓬꓲ UK ꓬꓴ-ꓠꓯ-ꓔꓷ ꓗꓲ-ꓓꓴ ꓗꓴꓷꓼ ꓐꓴ ꓡ ꓞꓳ ꓐꓴ ꓔꓯ ꓣꓱꓽ ꓙ ꓓꓴ ꓥꓳ ꓐꓰ UK ꓗꓴꓷꓼ ꓟꓲ ꓢꓲ ꓠꓬꓲ ꓖꓴ ꓐꓱ ꓐꓰ ꓬꓲ ꓫꓵꓼ ꓢꓲ ꓣꓳ ꓟꓶˍ ꓟ ꓣꓲ-ꓫꓲ ꓢꓴ-ꓠ ꓘꓶ ꓡꓰ ꓐꓯ ꓡꓳ꓿ ꓲ-ꓓꓲ-ꓬ ꓡ ꓞꓳ ꓕꓲ ꓣꓳ ꓠꓽ ꓠꓲ ꓧꓶꓸ ꓕꓯ ꓲ-ꓓꓲ-ꓬ ꓗꓴꓷꓼ ꓔꓯ ꓛꓳ ꓑꓸ ꓙꓵꓽ ꓗꓷ ꓢꓴ UK ꓬꓴ-ꓠꓯ-ꓔꓷ ꓗꓲ-ꓓꓴ ꓗꓴꓷꓼ ꓗꓪ ꓗꓴꓷꓼ ꓪꓴꓸ ꓓꓵ ꓣꓱꓽ ꓢꓴ ꓒꓬꓱꓼ ꓡ ꓟ ꓠꓽ ꓠꓲ ꓓꓵꓽ ꓙ ꓟꓶ ꓓꓴ ꓚ ꓟꓲꓽ ꓕꓲ ꓟ ꓒꓬꓱꓼ ꓡ ꓕꓯ ꓟ ꓥ ꓪ꓿ ꓖꓳ ꓡꓱ ꓠꓬꓲ ꓲ-ꓓꓲ-ꓬ ꓡ ꓞꓳ ꓲ-ꓓꓲ-ꓬ ꓗꓴꓷꓼ ꓗꓪ ꓟ ꓡ ꓞꓳ ꓕꓱ ꓕꓲ ꓣꓳ ꓠꓽ ꓠꓲ ꓦꓲ-ꓓꓴ ꓦ ꓡꓱ ꓚꓱꓹ ꓗꓪ ꓚ ꓢꓴ ꓐꓴ ꓐꓯ ꓓꓽ ꓠꓲ ꓓꓲ-ꓪ-ꓡꓲ ꓮꓸ ꓔꓳꓸ ꓠꓬꓲ ꓑꓯꓼ ꓕꓱ ꓟ ꓦꓬꓼ ꓠꓬꓲ ꓗꓪ ꓠꓽ ꓠꓲ ꓣꓲ-ꓫꓲ ꓢꓴ-ꓠ ꓔꓯ UK ꓗꓴꓷꓼ ꓗꓪ ꓪꓴꓸ ꓓꓵ ꓣꓱꓽ ꓢꓴ ꓕꓱ ꓡꓱ ꓢꓲ ꓪ ꓡꓰ ꓟ ꓥ ꓪ꓿ ꓥ ꓪ ꓡ ꓠꓹ ꓟ ꓗꓪ ꓥ ꓟꓲ ꓡꓯꓼ ꓫꓵ ꓓꓳ ꓫꓵ ꓚ ꓟ ꓖꓶ ꓩꓴ ꓡ ꓥꓳ꓿ ꓠꓬꓲ ꓠꓬꓲ ꓐꓱ ꓠꓽ ꓠꓲ ꓕꓲ ꓗꓪ ꓛꓲ ꓓꓰ ꓥ ꓢꓴ ꓪ ꓮꓸ ꓙꓵ ꓢꓲ ꓓꓯ ꓧꓪ ꓧꓪ꓿